ꓡꓴꓽ ꓘꓹ ꓕꓳ ꓶ 11 ꓕꓱ 1 ꓞꓲ ꓗꓪ ꓐꓰ 4 ꓞꓲ ꓗꓪ ꓛꓲ꓿ ꓕꓲ ꓠꓬꓲ ꓙꓳ ꓠꓬ ꓬꓰ-ꓢꓴ ꓠꓽ ꓥꓳꓽ ꓕꓲ ꓗ ꓗꓪ ꓪꓽ ꓘꓴ ꓔꓬ ꓢꓲ ꓪꓽ ꓘꓴ ꓓꓳ ꓡꓰ ꓠꓬ ꓬꓲ ꓛꓳꓽ ꓒꓰꓹ ꓗꓪ ꓟ ꓕꓲ ꓣꓳ ꓡꓰ ꓢꓲ ꓒꓽꓳ ꓬꓳ-ꓦ ꓡꓰ ꓬꓲ ꓛꓳꓽ ꓒꓰꓹ ꓐꓴ ꓔꓯ ꓪꓽ ꓘꓴ ꓟꓸ ꓖꓶˍ ꓟ ꓡꓰ ꓐꓰ ꓥꓪ ꓠꓴꓽ ꓔꓯˍ ꓟꓲ ꓪꓽ ꓘꓴ ꓟꓸ ꓖꓶ ꓡꓰ ꓐꓯˍ ꓡꓳ꓿ ꓖꓳ ꓕꓯ ꓬꓲ ꓡꓰ ꓬꓲ ꓪꓽ ꓔꓯ ꓠꓴ ꓪꓽ ꓪꓽ ꓘꓴˍ ꓕꓯ ꓕꓱ ꓡꓱ ꓐꓰ ꓥꓪ ꓠꓴ ꓐꓹ ꓐꓳ ꓠꓴ ꓢꓲꓽ ꓫꓬ ꓟ ꓟꓬꓱꓽ ꓔꓯ ꓒꓴꓽ ꓗꓴꓸ ꓝꓲ ꓠꓴ ꓗꓪꓽ ꓬꓲꓼ ꓓꓳ ꓡ ꓝꓲ ꓕꓲ ꓠꓬꓲ ꓐꓱ ꓶ ꓕꓲ ꓠꓬꓲ ꓥꓪ ꓠꓴꓽ ꓣꓱꓽ ꓬꓰˍ ꓟ ꓜꓽ ꓓꓴ ꓠꓴ ꓡꓰ ꓥꓪ ꓠꓴꓽ ꓔꓯ ꓗꓷ ꓤ ꓡꓰ꓿ ꓥꓪ ꓠꓴꓽ ꓔꓯ ꓛꓰꓻ ꓡ ꓢꓴ ꓮꓽ ꓙꓵ ꓔꓯ ꓥꓪ ꓠꓴꓽ ꓗꓽ ꓖꓶˍ ꓟ ꓡꓰ ꓐꓰ ꓥꓪ ꓠꓴꓽ ꓞꓱꓻ ꓗꓽ ꓖꓶ ꓡꓰ꓿ ꓫꓵꓽ ꓠꓬꓲˍ ꓟ ꓗꓪ ꓥꓪ ꓠꓴꓽ ꓔꓯ ꓕꓽ ꓦꓳꓽ ꓓꓴ ꓙꓰ ꓐꓰ ꓐꓯˍ ꓡꓳ꓿ ꓠꓬꓲ ꓠꓬꓲ ꓟ ꓢꓲ ꓫꓬ ꓓꓳ ꓝꓲ ꓗꓪ ꓐꓰ ꓢꓲ ꓒꓽ ꓬꓰ-ꓢꓴ ꓡꓰ ꓢꓲ ꓓꓴ ꓐꓴ ꓔꓯ ꓪꓽ ꓘꓴ ꓘꓶꓽ ꓟꓽ ꓖꓶ ꓟꓽ ꓚꓱꓹ ꓥ ꓡꓳ꓿ ꓪꓽ ꓘꓴˍ ꓟ ꓠꓬ ꓣꓳ ꓙꓲ-ꓢꓴ ꓢꓲ ꓤ ꓐꓴ ꓠꓯꓸꓼ ꓗꓪ ꓮꓽ ꓘꓶꓸ ꓣꓱꓽ ꓚ ꓟ ꓮꓽ ꓘꓶꓸ ꓣꓱꓽ ꓬꓰˍ ꓟ ꓕꓲ ꓟ ꓥꓳ꓿ ꓪꓴ-ꓢ ꓐꓰ ꓣꓳ ꓠꓬꓲ ꓗꓳꓸ ꓚ ꓗꓪ ꓙ ꓡꓰ ꓘꓳˍ ꓟ ꓝꓸ ꓖꓶˍ ꓟ ꓚꓱꓹ ꓥ ꓡꓳ꓿ ꓤ ꓠꓱ ꓤ ꓕꓲ ꓣꓳ ꓔꓯ ꓞꓳ ꓤ ꓐꓰ ꓙ ꓡꓰ ꓘꓳ ꓕꓯ ꓫꓸ ꓕꓱ ꓡꓰ ꓘꓳ ꓕꓯ ꓮ ꓡꓲ ꓐꓰ ꓫꓸ ꓕꓱ ꓠꓹ ꓟ ꓬꓲ ꓙꓱ ꓢꓳ ꓣꓴ ꓠꓹ ꓟ ꓣꓱꓽ ꓬꓰˍ ꓟ ꓡꓰ ꓐꓰ ꓣꓳ ꓥ ꓟꓲ ꓪꓴ-ꓢ ꓐꓰ ꓮ ꓡꓲ ꓐꓰ ꓫꓸ ꓕꓱ ꓠꓹ ꓟ ꓙ ꓡꓰ ꓘꓳ ꓠꓹ ꓟ ꓢꓳ ꓣꓴ ꓠꓹ ꓟ ꓣꓱꓽ ꓬꓰˍ ꓡꓳ꓿ ꓮ ꓟꓶ ꓗꓴꓷꓼ ꓫꓵꓽ ꓪꓴꓻ ꓐꓶ ꓓꓴ ꓫꓸ ꓓꓴ ꓓꓳ ꓢꓴ ꓔꓬ ꓟ ꓙꓲ ꓗꓪ ꓪꓽ ꓘꓴ ꓠꓹ ꓟ ꓙꓱ ꓔꓯ ꓢꓷꓸ ꓠꓹ ꓟ ꓟꓬꓽ ꓠꓬꓲ ꓣꓱꓽ ꓬꓰˍ ꓡꓳ꓿ ꓦꓲ-ꓐꓱ-ꓣꓴ ꓕꓳ ꓶ 4 ꓕꓱ 16 ꓝꓲ ꓗꓪ ꓣꓳ ꓠꓬ ꓫꓵꓸ ꓤ ꓟ ꓟꓶ ꓠꓹ ꓟ ꓐꓰ ꓣꓱꓽ ꓬꓰˍ ꓟ ꓝꓲ ꓗꓪ ꓬꓲꓻ ꓙ ꓓꓴ ꓣꓱꓽ ꓛꓰ ꓧꓪ ꓟꓶ ꓠꓹ ꓟ ꓣꓳ ꓠꓬ ꓣꓱꓽ ꓛꓰ ꓙꓵꓻ ꓠꓬꓲꓸ ꓕꓲ ꓗꓪ ꓠꓲꓹ ꓪꓴꓽ ꓪꓴꓽ ꓡꓰ ꓕꓲ ꓙꓲꓽ ꓡꓰ ꓐꓰ ꓐꓰ ꓔ ꓡꓳ꓿ ꓕꓱ ꓡꓱ ꓬꓰ ꓠꓹ ꓟ ꓠꓬ ꓣꓳ ꓠꓬ ꓮ ꓡꓲ ꓐꓰ ꓪꓽ ꓘꓴ ꓠꓹ ꓟ ꓢꓷꓸ ꓠꓹ ꓔ ꓡꓳ꓿ ꓪꓽ ꓘꓴˍ ꓟ ꓠꓬ ꓣꓳ ꓟꓷꓽ ꓠꓷꓹ ꓘꓶꓽ ꓗꓪ ꓐꓰ ꓡꓲꓽ ꓟꓽ ꓥ꓿ ꓣꓳ ꓠꓲꓹ ꓟ ꓘꓶꓽ ꓗꓪ ꓐꓰ ꓡꓻˍ ꓟ ꓫꓸ ꓪ ꓘꓶꓽ ꓔꓯ ꓪꓴ-ꓢ ꓐꓰ ꓙ ꓡꓰ ꓘꓳ ꓠꓹ ꓟ ꓥꓳ ꓐꓰ ꓠꓬꓲ ꓠꓬꓲ ꓟ ꓢꓲ ꓫꓬ ꓕꓳ ꓝꓲ ꓗꓪ ꓐꓰ ꓓꓵꓽ ꓕ ꓖꓶ ꓡ ꓥꓳ꓿